ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓲ ꓔꓯ ꓠꓯꓸ ꓠꓸ ꓢꓷꓸ ꓔꓬ ꓢꓲ ꓤ ꓠꓬꓲ ꓐꓴ ꓮꓽ ꓙꓵ ꓢꓴ ꓧꓪ ꓧꓪ꓿ ꓠꓬꓲ ꓠꓬꓲ 7 ꓦ ꓟ 23 ꓠꓬꓲ 2025 ꓘꓴ ꓠꓽ ꓢ ꓠꓬꓲ ꓗꓪ ꓣꓳ ꓐ ꓙ ꓪ ꓠꓹ ꓟ ꓠꓬ ꓠꓬꓲ ꓠꓬꓲ ꓟ ꓢꓲ ꓫꓬ ꓓꓳ ꓓꓴ ꓕ ꓟ ꓟꓲ ꓠꓲ ꓡ ꓢꓳ ꓪꓴ ꓞꓳ ꓚꓳ ꓚꓱ ꓢꓲ ꓙ ꓟꓳ ꓙ ꓚꓱ ꓐꓰ ꓟꓴ ꓗꓪ ꓡꓲ ꓫꓴ ꓔꓯ ꓣꓳ ꓐꓴ ꓠ ꓠꓹ ꓪ ꓓꓳ ꓥꓳ꓿ ꓔ ꓪꓴ ꓠꓬ ꓢꓲ ꓢꓲ ꓡꓲ ꓬ ꓕꓲ ꓣꓳ ꓐꓰ ꓠꓬꓲ ꓠꓬꓲ ꓟ ꓢꓲ ꓫꓬ ꓓꓳ ꓜꓲ ꓗꓪ ꓐꓰ ꓔꓱꓹ ꓕ ꓖꓶ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓓꓴ ꓬꓲ ꓡꓯ꓿ ꓠꓬꓲ ꓠꓹ ꓟ ꓬꓲ ꓢꓲ ꓠꓬꓲ ꓤ ꓐꓴ ꓮꓽ ꓛꓲ ꓢꓴ ꓧꓪ ꓧꓪ꓿ ꓠꓬꓲ ꓠꓬꓲ ꓣꓳ ꓦ ꓢꓰ ꓪ ꓪ ꓠꓹ ꓟ ꓢꓲ ꓫꓬ ꓓꓳ ꓜꓲ ꓠꓬ ꓟ-ꓕꓲ ꓕꓳ ꓶ 13 ꓕꓱ 1 ꓝꓲ ꓗꓪ ꓐꓰ 9 ꓝꓲ ꓗꓪ ꓛꓲ ꓥ ꓡꓳ꓿ ꓠꓬꓲ ꓠꓬꓲ ꓟ ꓢꓲ ꓫꓬ ꓓꓳ ꓜꓲ ꓗꓪ ꓢꓲ ꓒꓽ ꓬꓰ-ꓢꓴ ꓠꓬ ꓬꓲ ꓔꓲ ꓥꓳ ꓐꓰ ꓡ ꓞꓳ ꓮ ꓟꓬ ꓔꓯ ꓡꓲ ꓘꓴ ꓗꓪ ꓐꓰ ꓪꓴ-ꓢ ꓐꓯ ꓘꓶ ꓔꓯ ꓚ ꓖꓶ ꓟ ꓥ ꓡꓳ꓿ ꓢꓲ ꓜꓲ ꓞꓳ ꓟꓬ ꓮ ꓟꓬ ꓠꓬ ꓬꓲ ꓙꓰ ꓘꓶ ꓗꓪ ꓐꓰ ꓠ ꓠꓹ ꓔ ꓟ ꓥ ꓡꓳ꓿ ꓢꓲ ꓒꓽ ꓬꓰ-ꓢꓴ ꓡꓰ ꓤ ꓫꓵ ꓫꓵ ꓟ ꓔꓲ ꓥꓳ ꓗꓪ ꓐꓰ ꓟ ꓖꓶ ꓕꓯ ꓟꓲ ꓠꓯꓸ ꓟꓴ ꓫꓵ ꓡꓲ ꓫꓵ ꓐꓰ ꓤ ꓫꓵ ꓫꓵ ꓢꓴ ꓬꓲ ꓫꓵ ꓙꓴ ꓔꓯ ꓟꓴ ꓟ ꓖꓶ ꓔ ꓡꓳ꓿ ꓟꓴ ꓬꓲ ꓫꓵ ꓕꓱ ꓟ ꓠꓬ ꓪꓴ-ꓢ ꓐꓯ ꓘꓶ ꓔꓯ ꓠ ꓠꓹ ꓘꓳ ꓣꓴ ꓔꓬ ꓟ ꓣꓳ ꓕꓲ ꓣꓳ ꓡꓲ ꓕꓲ ꓣꓳ ꓠꓲꓹ ꓟ ꓬꓲ ꓐꓰ ꓣꓳ ꓛꓳ ꓫꓱ ꓔꓬ ꓟ ꓜꓶ ꓬꓲ ꓔꓲ ꓥꓳ ꓥ ꓡꓳ꓿ ꓢꓲ ꓫꓬ ꓓꓳ ꓗꓪ ꓐꓰ ꓪꓴ-ꓢ ꓐꓯ ꓘꓶ ꓔꓯ ꓣꓳ ꓜꓶ ꓗꓪ ꓮꓸ ꓫꓵ ꓟꓴ ꓬꓲ ꓫꓵ ꓐꓰ ꓘꓳ ꓣꓴ ꓔꓬ ꓡ ꓐꓰ ꓣꓳ ꓕꓲ ꓠꓬꓲ ꓡꓲ ꓕꓲ ꓠꓬꓲ ꓢꓰ ꓔꓬ ꓟ ꓗꓪ ꓢꓲ ꓠꓹ ꓟ ꓥ ꓡꓳ꓿ ꓣꓳ ꓙꓵꓻ ꓠꓲꓹ ꓢꓰ ꓔꓬ ꓠꓹ ꓟ ꓠꓬ ꓛꓳ ꓒꓬꓼ ꓐꓰ ꓫꓱꓽ ꓟ ꓗꓷ ꓘꓹ ꓔ ꓟ ꓠꓴ ꓠꓲꓹ ꓟ ꓔꓬ ꓟ ꓚꓲ ꓛꓲ ꓚꓲ ꓔꓯ ꓡꓰ ꓠꓬꓲ ꓠꓹ ꓔ ꓟ ꓕꓱ ꓟ ꓔꓯ ꓣꓳ ꓙ ꓟꓳ ꓠꓹ ꓟ ꓒꓰꓹ ꓗꓷ ꓠꓹ ꓟ ꓥ ꓡꓳ꓿ ꓗꓴ ꓓꓵꓽ ꓢꓲ ꓬꓲ ꓩꓴ ꓮ ꓟꓬꓹ ꓟꓬꓽ ꓡ ꓟ ꓙꓵꓻ ꓠꓲꓹ ꓢꓲ ꓪꓰ ꓢꓲ ꓢꓶ ꓓꓵꓽ ꓡ ꓥꓳ ꓐꓰ ꓠꓬꓲ ꓠꓬꓲ ꓟ ꓢꓲ ꓫꓬ ꓓꓳ ꓜꓲ ꓗꓪ ꓐꓰ ꓢꓰꓼ ꓖꓶ ꓩꓴ ꓡ ꓥꓳ꓿ ꓝꓮꓲ ꓙꓳ ꓢꓴ ꓬꓰ-ꓢꓴ ꓔꓯ ꓧꓪ ꓡꓯ꓾ ꓬꓰ-ꓢꓴ ꓫꓵꓻ ꓡꓰ ꓩꓴ ꓗꓷ ꓟꓶ ꓥꓳ꓿ ꓟꓶ ꓡꓰ ꓢꓴ ꓥꓪ ꓔꓯ ꓚꓬꓴ ꓫꓸ ꓙꓵ ꓓꓴ ꓔꓯ ꓬꓲ ꓗꓳꓹ ꓙꓰ ꓝꓲ ꓢꓲ ꓢ ꓘꓪ ꓟꓳ ꓡꓳ ꓒꓬꓱꓼ ꓡ ꓝꓲ ꓥꓳ꓿ ꓮ ꓟꓶ ꓠꓬ ꓥꓪ ꓢꓲ ꓡꓳ ꓬꓰ-ꓢꓴ ꓬꓲ ꓫꓵꓻ ꓡꓰ ꓥꓪ ꓝꓴꓲ ꓔꓯ ꓝꓲ ꓫꓬꓻ ꓡꓰꓳ꓿ ꓮ ꓟꓶ ꓠꓬ ꓥꓪ ꓢꓲ ꓡꓳ ꓬꓰ-ꓢꓴ ꓬꓲ ꓫꓵꓻ ꓡꓰ ꓥꓪ ꓝꓴꓲ ꓔꓯ ꓝꓲ ꓫꓬꓻ ꓡꓰꓳ꓿ꓤ ꓠꓬꓲ ꓫꓵꓽ ꓠꓬꓲ ꓓꓴ ꓥꓪ ꓔꓳ ꓙꓳ ꓕꓯ ꓢꓲ ꓒ ꓥꓪ ꓒ ꓕꓲ ꓗꓪ ꓔꓬ ꓙꓲ-ꓣꓴ ꓓꓴ ꓗꓪ ꓐꓲ ꓧꓳꓹ ꓓꓳ ꓡ ꓢꓲ ꓣꓱꓽ ꓛꓰ ꓬꓲ ꓫꓵꓻ ꓬꓲ ꓧꓳꓹ ꓖꓶ ꓡ꓿ ꓮ ꓟꓶ ꓠꓬ ꓥꓪ ꓢꓲ ꓡꓳ ꓬꓰ-ꓢꓴ ꓬꓲ ꓫꓵꓻ ꓡꓰ ꓥꓪ ꓝꓴꓲ ꓔꓯ ꓝꓲ ꓫꓬꓻ ꓡꓰꓳ꓿ ꓮ ꓟꓶ ꓠꓬ ꓥꓪ ꓢꓲ ꓡꓳ ꓬꓰ-ꓢꓴ ꓬꓲ ꓫꓵꓻ ꓡꓰ ꓥꓪ ꓝꓴꓲ ꓔꓯ ꓝꓲ ꓫꓬꓻ ꓡꓰꓳ꓿ ꓬꓰ-ꓢꓴ ꓬꓲ ꓫꓵꓻ ꓡꓰ ꓥꓪ ꓝꓴꓲ ꓔꓯ ꓝꓲ ꓫꓬꓻ ꓡꓰꓳ꓿ ꓬꓰ-ꓢꓴ ꓬꓲ ꓫꓵꓻ ꓡꓰ ꓥꓪ ꓝꓴꓲ ꓔꓯ ꓝꓲ ꓫꓬꓻ ꓡꓰꓳ꓿ ꓕꓱ ꓕꓲ ꓐꓽ ꓗꓪ ꓠꓬ ꓙꓽ ꓢꓲ ꓓꓽ ꓠꓽ ꓣꓳ ꓡꓰ ꓐꓰ ꓟꓽ ꓗꓷ ꓡ ꓟ ꓟꓲ ꓠꓲ ꓡ ꓞꓳ ꓢꓲ ꓙꓳ ꓙꓱ ꓔꓯ ꓠꓽ ꓡꓳ ꓘꓳ ꓣꓴ ꓓꓴ ꓬꓲ ꓡꓰ꓿ ꓠꓬꓲ ꓠꓹ ꓟ ꓮ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓤ ꓠꓱ ꓤ ꓐꓴ ꓓꓽ ꓪꓴꓸ ꓢꓲ ꓛꓲ ꓣꓳ ꓡ ꓕꓲ ꓮ ꓐ ꓮ ꓟ ꓣꓱꓽ ꓞꓳ ꓐꓴ ꓮ ꓡꓲ ꓐꓰ ꓤ ꓟꓳ ꓖꓶ ꓠꓯꓹ ꓟ ꓚꓱꓹ ꓔꓯ ꓢꓶ ꓙ ꓟꓳ ꓙ ꓩꓴ ꓡ ꓥꓳ꓿ ꓥ ꓡꓳ꓿ ꓤ ꓠꓱ ꓤ ꓐꓴ ꓓꓽ ꓪꓴꓸ ꓢꓲ ꓛꓲ ꓣꓳ ꓡ ꓟ ꓕꓲ ꓙꓵꓹ ꓗꓪ ꓠꓬ ꓦꓲ ꓘꓴ ꓠꓲꓹ ꓗꓪ ꓮꓽ ꓘꓶꓸ ꓛꓲ ꓗꓸ ꓛꓲ ꓔꓬ ꓟ ꓕꓲ ꓙꓵꓹ ꓟꓲ ꓥ ꓡꓳ꓿ ꓤ ꓠꓱ ꓤ ꓐꓴ ꓪꓽ ꓢꓰ ꓡ ꓕꓲ ꓢꓲ ꓛꓲ ꓔꓯ ꓡꓳꓸ ꓟꓴ ꓗꓷ ꓠꓬꓲ ꓮ ꓐ ꓮ ꓟ ꓣꓱꓽ ꓞꓳ ꓐꓴ ꓠꓲꓹ ꓟ ꓗꓪ ꓮꓽ ꓘꓶꓸ ꓢ ꓔꓬ ꓟ ꓕꓲ ꓙꓵꓹ ꓥ ꓟꓲ ꓥ ꓡꓳ꓿ ꓤ ꓠꓱ ꓤ ꓐꓴ ꓕꓲ ꓣꓳ ꓐꓰ ꓕꓲ ꓣꓳ ꓢꓲ ꓛꓲ ꓣꓳ ꓡ ꓟ ꓠꓬ ꓟꓽ ꓫꓱ ꓡꓰ ꓧꓳ ꓟꓽ ꓪ ꓡꓰ ꓧꓳ꓿ ꓕꓲ ꓐꓱ ꓥ ꓦꓵꓻ ꓡ ꓟ ꓗꓪ ꓐꓰ ꓦ ꓐ ꓛꓳ ꓟꓽ ꓛꓲ ꓡ ꓕꓲ ꓢꓲ ꓛꓲ ꓣꓳ ꓡ ꓥ ꓟꓲ ꓕꓲ ꓐꓱ ꓤ ꓠꓱ ꓤ ꓐꓴ ꓠꓬ ꓕꓲ ꓘꓳ ꓛꓲ ꓕꓯ ꓢꓲ ꓣꓳ ꓡ ꓟ ꓟꓲ ꓙꓳ ꓚꓬ ꓡꓳ꓿ ꓓꓽ ꓪꓴꓸ ꓢꓲ ꓛꓲ ꓣꓳ ꓡ ꓕꓲ ꓤ ꓠꓱ ꓤ ꓐꓴ ꓠꓬ ꓮꓽ ꓘꓶꓸ ꓙꓲ ꓠꓲ ꓟꓴ ꓟ ꓑꓶꓸ ꓓꓴ ꓬꓲ ꓪꓽ ꓢꓲ ꓛꓲ ꓔꓯ ꓟꓽ ꓠ ꓡꓲ ꓠꓹ ꓟ ꓐꓱ ꓶ ꓮ ꓐ ꓮ ꓟ ꓣꓱꓽ ꓞꓳ ꓐꓴ ꓬꓲ ꓪꓽ ꓐꓱ ꓶ ꓒ ꓕꓲ ꓗꓪ ꓔꓬ ꓢꓲ ꓠꓬꓲ ꓙ ꓖꓶ ꓠ ꓗꓹ ꓡꓳ꓿ ꓖꓳ ꓟ ꓡꓰ ꓐꓰ ꓟꓽ ꓞꓲ ꓬꓲ ꓪꓽ ꓡꓳ ꓖꓪ ꓕꓲ ꓥ ꓟꓲ ꓢꓲ ꓛꓲ ꓔꓯ ꓟꓽ ꓠ ꓡꓲ ꓠꓹ ꓟ ꓤ ꓟꓳ ꓢꓲ ꓡꓳ ꓖꓪ ꓝꓲ ꓠꓹ ꓟ ꓟꓲ ꓮ ꓐ ꓮ ꓟ ꓣꓱꓽ ꓞꓳ ꓐꓴ ꓮꓽ ꓘꓶꓸ ꓣꓱꓽ ꓙꓰ ꓡꓳ꓿ ꓤ ꓠꓱ ꓤ ꓐꓴ ꓠꓬ ꓢ ꓘꓳ ꓛꓲ ꓕꓯ ꓢꓲ ꓢꓲ ꓛꓲ ꓮꓽ ꓙꓵ ꓣꓳ ꓡ ꓟ ꓑꓶꓸ ꓓꓴ ꓖꓳ ꓕꓲ ꓙꓵꓹ ꓗꓪ ꓢꓲ ꓛꓲ ꓔꓯ ꓤ ꓟꓳ ꓢꓲ ꓢꓲ ꓛꓲ ꓕꓴ ꓖꓶ ꓠꓹ ꓟ ꓣꓱꓽ ꓙꓰ ꓡꓳ꓿ ꓤ ꓠꓱ ꓤ ꓐꓴ ꓔꓯ ꓛꓳ ꓘꓳ ꓗꓪ ꓛꓲ ꓮ ꓐ ꓮ ꓟ ꓣꓱꓽ ꓞꓳ ꓐꓴ ꓟꓽ ꓥ ꓠꓬ ꓮꓸ ꓝꓲ ꓠꓬꓲ ꓟꓽ ꓐꓴ ꓡꓰ ꓢꓲ ꓛꓲ ꓔꓯ ꓕꓴ ꓖꓶ ꓠ ꓗꓹ ꓡꓳ꓿ ꓝꓮꓲ ꓟꓽ ꓞꓲ ꓟꓶ ꓘꓶ ꓬꓲꓻ ꓟꓶ ꓡꓰ ꓕꓯ ꓥ ꓟꓲ ꓤ ꓠꓱ ꓤ ꓐꓴ ꓗꓹ ꓛꓲ ꓛꓲ ꓡꓰ ꓬꓲꓻ ꓟꓶ ꓪ ꓠꓹ ꓟ ꓐꓱ ꓶ ꓮ ꓐ ꓮ ꓟ ꓣꓱꓽ ꓞꓳ ꓐꓴ ꓬꓲ ꓪꓽ ꓢꓲ ꓛꓲ ꓔꓯ ꓮꓽ ꓘꓶꓸ ꓤ ꓟꓳ ꓖꓶ ꓠ ꓗꓹ ꓟ ꓥ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓣꓳ ꓐꓴ ꓚ ꓢꓴ ꓠ ꓡꓳ ꓖꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓟꓸ ꓒ ꓐꓲ ꓔ ꓥꓪ ꓬꓲ ꓢꓲ ꓡꓲ ꓐꓰ ꓟ ꓖꓶ ꓡ ꓟ ꓢꓲ ꓙ ꓟꓳ ꓙ ꓚꓱ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓓꓳꓽ ꓔꓯ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓔꓬ ꓡ꓿ ꓮ ꓟꓶ ꓠꓬ ꓞꓻ ꓞꓲ ꓥ ꓟꓽ ꓪꓴꓸ ꓠꓬꓲ ꓬꓳ-ꓧꓪ ꓗꓳ ꓓꓱ ꓠꓯꓸꓼ ꓗꓪ ꓘꓶꓻ ꓬꓰ ꓟꓶ ꓓꓴ ꓬꓰ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵ ꓓꓴ ꓚꓱꓹ ꓟ ꓠꓬ ꓞꓻ ꓢꓯꓼ ꓑꓶꓸ ꓓꓴ ꓬꓳ-ꓧꓪ ꓗꓳ ꓓꓱ ꓗꓪ ꓔꓳꓹ ꓜꓳꓽ ꓡ ꓟ ꓠꓻ ꓫꓵꓽ ꓠꓯꓸꓼ ꓗꓪ ꓟꓬꓽ ꓠꓬꓲ ꓠꓬ ꓢꓲꓽ ꓛꓲ ꓟ ꓝꓮꓲ ꓟꓽ ꓥ ꓠꓬ ꓢꓲ ꓛꓳ ꓐꓯˍ ꓟ ꓠꓻ ꓫꓵꓽ ꓙꓳ ꓔꓬ ꓢꓴ ꓐꓱ ꓶ ꓢꓷꓸ ꓙ ꓟꓳ ꓙ ꓠꓲꓹ ꓫꓵ ꓥꓳ꓿ ꓢꓲꓽ ꓛꓲ ꓟ ꓙꓵꓽ ꓫꓵ ꓛꓲ ꓟ ꓢꓲ ꓛꓳ ꓕꓱ ꓟ ꓠꓬ ꓡꓳꓸ ꓬꓰˍ ꓟ ꓜꓶꓻ ꓦꓬꓼ ꓠꓬꓲ ꓗꓪ ꓠꓬ ꓮꓽ ꓘꓶꓸ ꓟꓽ ꓒꓬꓱꓼ ꓥ ꓟꓲ ꓮ ꓟꓶ ꓠꓬ ꓜꓽ ꓪꓳꓻ ꓡꓳꓸ ꓪꓳ ꓟꓽ ꓬꓰ ꓟꓴ ꓘꓶꓸ ꓕꓯ ꓟ ꓦꓬꓼ ꓠꓬꓲ ꓡꓰ ꓐꓰ ꓤ ꓫꓵꓽ ꓟꓽ ꓥ ꓟ ꓪꓴꓸ ꓠꓬꓲ ꓟꓬꓽ ꓠꓬꓲ ꓠꓬ ꓣꓳ ꓢꓲ ꓛꓳ ꓐꓯˍ ꓟ ꓠꓻ ꓫꓵꓽ ꓕꓱ ꓟ ꓔꓯ ꓮꓽ ꓘꓶꓸ ꓒꓬꓱꓼ ꓔꓬ ꓡꓳ꓿ ꓣꓳ ꓞꓲ ꓪꓴꓽ ꓡ ꓕꓯ ꓟꓬꓽ ꓠꓬꓲ ꓬꓰ ꓟꓴ ꓠ ꓗꓹ ꓡꓳ꓿ ꓕꓲ ꓠꓬꓲ ꓦꓬꓼ ꓠꓬ ꓞꓻ ꓢꓯꓼ ꓮꓽ ꓟꓬꓹ ꓙꓳ ꓞꓹ ꓟ ꓦꓬꓼ ꓠꓬꓲ ꓥ ꓡꓳ꓿ ꓖꓳ ꓟ ꓞꓹ ꓟ ꓡꓰ ꓐꓰ ꓬꓳ-ꓧꓪ ꓖꓳ ꓓꓱ ꓗꓪ ꓐꓰ ꓞꓹ ꓚꓲꓸ ꓬꓲ ꓮꓽ ꓟꓬꓹ ꓓꓳ ꓢꓲ ꓢꓯꓼ ꓐꓽ ꓳ ꓧꓶ ꓫꓵꓽ ꓟꓲ ꓓꓳꓹ ꓜꓳꓽ ꓡ ꓥꓳ꓿ ꓖꓳ ꓡꓱ ꓗꓷ ꓡꓰ ꓕꓯ ꓬꓳ-ꓧꓪ ꓖꓳ ꓓꓱ ꓗꓪ ꓢꓯꓼ ꓐꓽ ꓓꓴ ꓙꓳ ꓡꓰ ꓥꓳ꓿ ꓞꓹ ꓚꓲꓸ ꓬꓲ ꓓꓳ ꓟꓬꓽ ꓜꓲ ꓠꓬ ꓢꓯꓼ ꓐꓽ ꓡ ꓥꓳ꓿ ꓖꓳ ꓟ ꓠꓯꓸꓼ ꓗꓪ ꓟꓬꓽ ꓠꓬꓲ ꓮꓽ ꓢꓳ ꓐꓯˍ ꓟ ꓢꓲꓽ ꓛꓲˍ ꓟ ꓙꓲꓽ ꓫꓵꓹ ꓛꓲˍ ꓟ ꓡꓳꓽ ꓟꓲꓽ ꓥꓳꓽ ꓠꓲꓹ ꓐꓯ ꓠꓬ ꓢꓲ ꓛꓳꓽ ꓠꓻ ꓫꓵꓽ ꓕꓱ ꓟ ꓙꓳˍ ꓢꓴ ꓠꓬ ꓟꓬꓽ ꓠꓬꓲ ꓬꓽ ꓟꓳꓽ ꓛꓲˍ ꓥꓳ꓿ ꓮ ꓡꓲ ꓔ ꓠꓲ ꓥ ꓐꓯ ꓠꓬ ꓬꓳ-ꓧꓪ ꓖꓳ ꓓꓱ ꓗꓪ ꓙꓳˍ ꓟ ꓢꓲꓽ ꓗꓪ ꓐꓰ ꓞꓹ ꓚꓲꓸ ꓬꓲ ꓮꓽ ꓟꓬꓹ ꓓꓳ ꓡꓰˍ ꓠꓬ ꓢꓲꓽ ꓗꓪ ꓬꓲꓻ ꓙꓬ ꓢꓱꓺ ꓡꓰ ꓢꓲ ꓢꓲꓽ ꓛꓲˍ ꓟ ꓬꓲ ꓢꓯꓼ ꓟꓬꓽ ꓡꓰˍ ꓥꓳ꓿ ꓖꓳ ꓡꓱ ꓗꓷ ꓡꓰˍ ꓠꓬ ꓣꓳꓽ ꓠꓯꓸꓼ ꓗꓪ ꓢꓲꓽ ꓛꓲˍ ꓟ ꓙꓲꓽ ꓫꓵꓹ ꓛꓲˍ ꓟ ꓠꓻ ꓫꓵꓽ ꓙꓳ ꓢꓴ ꓠꓬ ꓬꓲ ꓐꓶꓹ ꓦꓶꓻ ꓡꓳ ꓫꓵꓽ ꓠꓻ ꓡꓳ ꓫꓵꓽ ꓔꓳꓹ ꓜꓳꓽ ꓡ ꓥꓳ꓿ ꓖꓳ ꓡꓱ ꓗꓷ ꓡꓰ ꓕꓯ ꓬꓳ-ꓧꓪ ꓖꓳ ꓓꓱ ꓐꓱ ꓶ ꓘꓶꓻ ꓡꓶꓽ ꓓꓽ ꓟ ꓔꓳꓹ ꓜꓳꓽ ꓡ ꓥꓳ꓿ ꓖꓳ ꓡꓱ ꓬꓲꓻ ꓙꓬ ꓢꓯꓼ ꓮꓽ ꓟꓬꓹ ꓟꓽ ꓓꓳ ꓠꓹ ꓟ ꓐꓱ ꓶ ꓠꓬ ꓟꓶꓽ ꓞꓹ ꓞꓹ ꓟ ꓗꓪ ꓣꓳꓽ ꓮꓽ ꓘꓶꓸ ꓬꓽ ꓟꓳꓽ ꓢꓷ ꓙꓲ ꓚꓳꓼ ꓠꓽ ꓔ ꓥ꓿ ꓮꓽ ꓔꓳ ꓔꓳ ꓙꓲ ꓠꓹ ꓟꓽ ꓔ ꓗꓪ ꓕꓽ ꓖꓰ꓿ ꓞꓹ ꓢꓯꓼ ꓟꓬꓽ ꓡꓰˍ ꓠꓬ ꓬꓲꓻ ꓙꓬ ꓢꓯꓼ ꓮꓽ ꓟꓬꓹ ꓖꓴ ꓡꓰˍ ꓥꓳ꓿ ꓠꓲꓸ ꓐꓯꓼ ꓬꓲ ꓙꓵꓹ ꓕꓯꓽ ꓢꓲ ꓟꓬꓽ ꓠꓬꓲ ꓞꓹ ꓚꓲꓸ ꓬꓲ ꓓꓳ ꓡ ꓥꓳ꓿ ꓖꓳ ꓡꓱ ꓞꓹ ꓟ ꓪꓴꓸ ꓠꓬꓲ ꓬꓳ-ꓧꓪ ꓖꓳ ꓓꓱ ꓗꓪ ꓢꓲꓽ ꓔꓶꓹ ꓔ ꓟ ꓢꓲꓽ ꓙꓲˍ ꓟ ꓟꓲ ꓮꓽ ꓘꓶꓸ ꓕꓶꓸ ꓡꓰˍ ꓥꓳ꓿ ꓖꓳ ꓡꓱ ꓕꓶꓸ ꓔ ꓟ ꓪꓴꓸ ꓠꓬꓲ ꓮꓽ ꓘꓶꓸ ꓳꓽ ꓧꓶˍ ꓪ ꓡꓰ ꓮꓽ ꓘꓶꓸ ꓢꓯꓼ ꓩꓴ ꓗꓷˍ ꓪ ꓡꓰ ꓗꓷ ꓡ ꓥꓳ꓿ ꓖꓳ ꓟ ꓪꓴꓸ ꓠꓬꓲ ꓕꓲ ꓠꓬꓲ ꓦꓬꓼ ꓗꓪ ꓠꓬ ꓣꓳ ꓬꓲꓻ ꓙꓬ ꓔꓯ ꓮ ꓕꓯꓽˍ ꓟꓲ ꓓꓳ ꓪ ꓠꓽ ꓬꓲ꓿ ꓖꓳ ꓟ ꓡꓰ ꓐꓰ ꓠꓻ ꓫꓵꓽ ꓢꓲꓽ ꓛꓲˍ ꓟ ꓙꓲꓽ ꓫꓵꓹ ꓛꓲˍ ꓟ ꓢꓲ ꓛꓳꓽ ꓙꓳ ꓢꓴ ꓠꓬ ꓮ ꓕꓯꓽ ꓥ ꓟꓲ ꓢꓲꓽ ꓛꓲˍ ꓟ ꓬꓲ ꓧꓶ ꓓꓯꓸ ꓟꓽ ꓓꓯꓸ ꓞꓰꓸˍ ꓟꓽ ꓞꓰꓸˍ ꓙ ꓖꓴ ꓠꓹ ꓥ ꓙꓳ꓿ ꓕꓲ ꓧꓶꓸ ꓧꓶ ꓠꓬ ꓬꓳ-ꓧꓪ ꓖꓳ ꓓꓱ ꓗꓪ ꓞꓹ ꓠꓬꓽ ꓜꓲˍ ꓟ ꓪꓴꓸ ꓠꓬꓲ ꓞꓹ ꓚꓲꓸ ꓬꓯꓼ ꓘꓶꓸ ꓓꓳˍ ꓟ ꓪꓴꓸ ꓠꓬꓲ ꓢꓯꓼ ꓐꓽ ꓔꓳꓸ ꓫꓵꓽ ꓠꓬꓲ ꓗꓹ ꓟꓽ ꓛꓲꓽ ꓛꓲꓽ ꓔꓳꓸ ꓫꓵꓽ ꓒꓲꓼ ꓡ ꓡꓲ ꓔꓳꓸ ꓫꓵꓽ ꓪꓴꓸ ꓟꓶ ꓚꓳ ꓚꓳˍ ꓔꓳꓸ ꓫꓵꓽ ꓖꓳ ꓡꓱ ꓫꓵꓽ ꓔꓳꓹ ꓜꓳꓽ ꓡ ꓚꓰꓼ ꓥꓳ꓿ ꓖꓳ ꓟ ꓡꓰ ꓐꓰ ꓢꓲ ꓛꓳꓽ ꓠꓻ ꓫꓵꓽ ꓙꓳˍ ꓢꓴ ꓠꓯꓸꓼ ꓗꓪˍ ꓟꓲ ꓕꓱ ꓡꓱ ꓫꓵꓽ ꓙꓳˍ ꓟ ꓪꓴꓸ ꓠꓬꓲ ꓕꓱ ꓟ ꓔꓯ ꓟꓽ ꓫꓳꓹ ꓡꓰ ꓠ ꓓꓵꓽ ꓙꓽ ꓫꓸ ꓓꓴ ꓟꓽ ꓙꓳ ꓡꓰ ꓠ ꓮ ꓕꓯꓽˍ ꓟꓲ ꓣꓳ ꓢꓲꓽ ꓛꓲˍ ꓟ ꓔꓯ ꓙ ꓖꓴ ꓠꓹ ꓥ꓿ ꓖꓳ ꓡꓱ ꓞꓹ ꓕꓯ ꓬꓳ-ꓧꓪ ꓖꓳ ꓓꓱ ꓛꓲ ꓡꓱ ꓡꓯꓼ ꓡꓱ ꓡꓳ ꓖꓪˍ ꓟ ꓔꓯˍ ꓟꓲ ꓬꓽ ꓟꓴ ꓠꓽ ꓔ ꓥ꓿ ꓮ ꓡꓲ ꓔ ꓠꓲ ꓐꓯ ꓥ ꓐꓯ ꓔ ꓣꓳ ꓢꓲ ꓛꓳꓽ ꓕꓱ ꓟ ꓙꓳ ꓢꓴ ꓠꓬ ꓢꓲ ꓛꓳꓽ ꓕꓱ ꓟ ꓓꓻ ꓡ ꓠꓹ ꓟ ꓐꓱ ꓶ ꓮ ꓕꓯꓽˍ ꓟꓲ ꓛꓲ ꓡꓱ ꓡꓯꓼ ꓡꓱ ꓬꓰ ꓢꓷ ꓡꓳ ꓖꓪ ꓫꓵꓽ ꓙꓳˍ ꓡꓳ꓿ ꓖꓳ ꓡꓱ ꓥ ꓟꓲ ꓕꓱ ꓡꓱ ꓞꓹ ꓟ ꓦꓬꓼ ꓠꓬꓲ ꓗꓪ ꓠꓬ ꓖꓳ ꓡꓱ ꓫꓵꓽ ꓬꓰ ꓟꓽ ꓔ꓿ ꓮꓽ ꓘꓶꓸ ꓢꓯꓼ ꓐꓽ ꓳ ꓧꓶ ꓠ ꓔꓳꓸ ꓫꓵꓽ ꓟꓲꓽ ꓔꓯˍ ꓟꓲ ꓠꓴ ꓬꓰ ꓟꓽ ꓔ꓿ ꓝꓮꓲ ꓕꓲ ꓫꓵꓽ ꓗꓪ ꓠꓬ ꓬꓳ-ꓧꓪ ꓖꓳ ꓓꓱ ꓐꓱ ꓶ ꓙꓲ ꓖꓴ ꓙꓳˍ ꓟ ꓤ ꓪꓳ ꓡꓳꓸ ꓪꓳ ꓔꓯ ꓮ ꓕꓯꓽˍ ꓟꓲ ꓬꓽ ꓟꓴ ꓢꓷ ꓕꓲ ꓫꓵꓽ ꓐꓰ ꓕꓲ ꓫꓵꓽ ꓪꓽ ꓡꓰ ꓠ ꓙꓽ ꓖꓶ ꓢꓷ ꓤ ꓠꓽ ꓔ ꓥ꓿ ꓖꓳ ꓡꓱ ꓤ ꓕꓯ ꓥ ꓟꓲ ꓧꓪ ꓞꓶꓸ ꓮꓽ ꓘꓶꓸ ꓐꓽˍ ꓟ ꓤ ꓫꓵꓽ ꓝꓮꓲ ꓮꓽ ꓘꓶꓸ ꓛꓲˍ ꓟ ꓤ ꓫꓵꓽ ꓔꓯ ꓠꓴ ꓬꓽ ꓟꓴ ꓠꓽ ꓔ ꓡꓳ꓿ ꓳ ꓛꓬꓽ ꓳ ꓟꓲ ꓮꓽ ꓠꓳꓸ ꓖꓳ ꓡꓱ ꓫꓵꓽ ꓔꓯ ꓬꓲ ꓢꓯꓼ ꓪꓽ ꓠ ꓜꓽ ꓖꓴ ꓠꓽ ꓥ꓿ ꓖꓳ ꓟ ꓡꓰ ꓐꓰ ꓜꓻ ꓔꓯˍ ꓟꓲ ꓮꓽ ꓘꓶꓸ ꓜꓽ ꓟꓽ ꓓ ꓔꓯ ꓞꓰꓼ ꓢꓷ ꓜꓽ꓿ ꓝꓮꓲ ꓕꓲ ꓫꓵꓽ ꓗꓪ ꓠꓬ ꓣꓳ ꓠꓻ ꓫꓵꓽ ꓢꓲ ꓛꓳꓽ ꓕꓱ ꓟ ꓙꓳ ꓢꓴ ꓠꓬ ꓣꓳ ꓛꓳ ꓒꓯꓹ ꓔꓯ ꓮꓽ ꓘꓶꓸ ꓬꓰ ꓟꓴ ꓠꓽ ꓔ ꓡꓳ꓿ ꓮꓸ ꓫꓵ ꓪꓴꓸ ꓠꓬꓲ ꓥ ꓡ ꓕꓱ ꓡꓱ ꓢꓲꓽ ꓛꓵˍ ꓟ ꓙꓵꓽ ꓫꓵꓻ ꓛꓵˍ ꓟ ꓠꓻ ꓫꓵꓽ ꓙꓳ ꓢꓴ ꓠꓬ ꓣꓳ ꓛꓲ ꓒꓯꓹ ꓗꓪ ꓟ ꓬꓲ ꓙꓴꓽ ꓔꓯ ꓓꓽ ꓪꓴꓸ ꓘꓶꓻ ꓡꓶꓽ ꓝꓲˍ ꓟ ꓪꓴꓸ ꓠꓬꓲ ꓖꓳ ꓟ ꓔꓯ ꓮꓽ ꓘꓶꓸ ꓬꓰˍ ꓟ ꓠꓽ ꓔ ꓡꓳ꓿ ꓖꓳ ꓟ ꓪꓴꓸ ꓠꓬꓲ ꓕꓲ ꓠꓬꓲ ꓡꓰ ꓕꓲ ꓠꓬꓲ ꓗꓪ ꓣꓳ ꓛꓲ ꓒꓯꓹ ꓗꓪ ꓠꓻ ꓓꓴ ꓛꓲ ꓕꓲ ꓓꓴ ꓙꓳˍ ꓡ ꓟꓽ ꓙꓳˍ ꓡ ꓕꓱ ꓡꓱ ꓫꓵꓽ ꓔꓯ ꓣꓳ ꓡꓳꓸ ꓠꓬꓲ ꓠꓹ ꓡꓳ꓿ ꓣꓳ ꓞꓹ ꓚꓲꓸ ꓬꓯꓼ ꓘꓶꓸ ꓓꓳˍ ꓟ ꓪꓴꓸ ꓠꓬꓲ ꓛꓲ ꓒꓯꓹ ꓛꓱꓽ ꓔꓯ ꓞꓳ ꓧꓪꓽ ꓛꓱꓹ ꓣꓳ ꓫꓵꓽ ꓙꓳˍ ꓡ ꓟꓽ ꓙꓳˍ ꓡ ꓕꓱ ꓡꓱ ꓔꓯ ꓟꓲ ꓣꓳ ꓮ ꓕꓽ ꓟꓲ ꓡꓳꓸ ꓠꓬꓲ ꓠꓹ ꓡꓳ꓿ ꓖꓳ ꓟ ꓪꓴꓸ ꓠꓬꓲ ꓣꓳ ꓛꓲ ꓒꓯꓹ ꓗꓪ ꓠꓻ ꓓꓴ ꓕꓲ ꓫꓵꓽ ꓫꓵꓽ ꓙꓳˍ ꓝꓮꓲ ꓟꓽ ꓥ ꓠꓬ ꓐꓶꓽ ꓓꓰ ꓓꓵꓽ ꓡꓱ ꓫꓵꓽ ꓙꓳˍ ꓐꓷˍ ꓥ ꓞꓽ ꓞꓽ ꓖꓳ ꓟ ꓔꓯ ꓠꓬ ꓞꓲꓼ ꓫꓬꓹ ꓠ ꓔ ꓡꓳ꓿ ꓮ ꓟꓶ ꓕꓲ ꓜꓶꓻ ꓗꓪ ꓟꓬꓽ ꓠꓬꓲ ꓒꓬꓱꓼ ꓔꓬ ꓟ ꓟꓬꓽ ꓠꓬꓲ ꓠꓻ ꓔꓬ ꓟ ꓕꓲ ꓟ ꓠꓬ ꓣꓳ ꓧꓪꓽ ꓗꓳ ꓓꓵ ꓐꓰ ꓶ ꓬꓲ ꓙꓵꓹ ꓟꓽ ꓛꓵˍ ꓕꓯ ꓣꓳ ꓔꓯ ꓘꓶꓻ ꓡꓶꓽ ꓝꓲˍ ꓟ ꓠꓻ ꓫꓵꓽ ꓕꓲ ꓟ ꓥ ꓠꓬꓲ ꓮ ꓕꓯ ꓥ ꓟꓲ ꓐ ꓡ ꓠꓬ ꓢꓲꓽ ꓛꓵˍ ꓟ ꓙꓵꓽ ꓫꓵꓽ ꓛꓵˍ ꓟ ꓕꓲ ꓟ ꓔꓯ ꓚꓬꓹ ꓔ ꓟ ꓙꓽ ꓔꓯ ꓠꓴ ꓕꓲ ꓦꓲ ꓘꓴꓽ ꓗꓪ ꓪꓴꓻ ꓦ ꓢꓷ ꓮ ꓕꓯ ꓟꓲ ꓚꓬꓹ ꓓꓴ ꓬꓲ ꓣꓳ ꓧꓪꓽ ꓗꓳ ꓓꓵ ꓠꓬ ꓣꓳ ꓙꓽ ꓜꓲꓼ ꓠꓲꓹ ꓣꓳ ꓢꓷꓸ ꓠꓲꓹ ꓗꓪ ꓐꓰ ꓣꓳ ꓧꓪꓽ ꓗꓳ ꓓꓵ ꓔꓯ ꓟꓲ ꓡꓳꓸ ꓔ ꓟ ꓥ ꓡꓳ꓿ ꓬꓲꓼ ꓤ ꓠꓬꓲ ꓤ ꓐꓴ ꓮ ꓕꓯ ꓥ ꓟꓲ ꓧꓪꓸ ꓧꓪ ꓐꓰ ꓞꓳ ꓙꓳ ꓢꓯꓸ ꓔꓬ ꓪꓽ ꓝꓲ ꓧꓪꓸ ꓧꓪ ꓔꓬ꓿ ꓕꓲ ꓐ ꓗꓪ ꓠꓬ ꓮ ꓣꓲ ꓡꓲ ꓢꓴ ꓢꓯꓸ ꓔꓯ ꓠ ꓠꓹ ꓢꓯꓼ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓲ ꓫꓵ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓶ ꓢꓯꓼ ꓪꓽ ꓣꓳ ꓓꓴ ꓬꓲꓼ ꓡꓯ ꓮꓽ ꓙꓵ ꓢꓴ ꓧꓪꓸ ꓧꓪ꓿ ꓐ ꓠꓴ ꓡꓰ ꓠꓬ ꓥꓪ ꓕꓯꓽ ꓢꓲ ꓗꓪ ꓐꓰ ꓡꓱꓼ ꓡꓰꓳ꓿ ꓮ ꓐ ꓠꓴ ꓡꓰ ꓠꓬ ꓥꓪ ꓕꓯꓽ ꓢꓲ ꓗꓪ ꓪꓴꓽ ꓡꓳ ꓬꓴ꓿ ꓫꓸ ꓓꓴ ꓙꓳˍ ꓥ ꓟꓲ ꓢ ꓓꓴ ꓙꓳˍ ꓥ ꓟꓲ ꓮ ꓐ ꓥꓪ ꓔꓯ ꓠꓲꓹ ꓠꓴˍ ꓟ ꓠꓬ ꓟꓽ ꓐꓬ ꓡꓰ꓿ ꓮ ꓐ ꓠꓴ ꓡꓰ ꓠꓬ ꓥꓪ ꓕꓯꓽ ꓢꓲ ꓗꓪ ꓙꓵꓽ ꓡꓳ ꓬꓴ꓿ ꓮ ꓐ ꓠꓴ ꓡꓰ ꓠꓬ ꓥꓪ ꓕꓯꓽ ꓢꓲ ꓗꓪ ꓐꓰ ꓤ ꓡꓳ꓿ ꓘꓶꓻ ꓡꓶꓽ ꓓꓴ ꓙꓳˍ ꓟꓲ ꓥꓪ ꓟꓽ ꓙꓽ ꓥ ꓟꓲ ꓮ ꓐ ꓥꓪ ꓔꓯ ꓠꓲꓹ ꓠꓴˍ ꓟ ꓠꓬ ꓟꓽ ꓐꓬ ꓡꓰ꓿ ꓫꓸ ꓟꓳ ꓡꓳ ꓮ ꓐ ꓳ꓾ ꓣꓳ ꓟꓳ ꓡꓳ ꓮ ꓐ ꓳ꓾ ꓕꓲ ꓬꓲ ꓗꓴ ꓗꓪ ꓚꓱꓹ ꓟꓳ ꓖꓶ ꓢꓴ ꓮ ꓐ ꓥꓳ꓿ ꓢꓯꓼ ꓟꓬ ꓙ ꓖꓴ ꓟꓸ ꓖꓶ ꓢꓴ ꓥꓳ꓾ ꓢꓯꓼ ꓟꓬ ꓐꓯ ꓘꓶ ꓟꓸ ꓖꓶ ꓢꓴ ꓥꓳ꓿ ꓮ ꓐ ꓠꓴ ꓠꓲꓹ ꓔꓯ ꓫꓸ ꓟꓳ ꓡꓳ ꓐꓯ ꓖꓴ ꓟꓽ ꓓ꓿ ꓮ ꓐ ꓠꓴ ꓔꓯ ꓫꓸ ꓮ ꓐ ꓠꓴ ꓠꓲꓹ ꓠꓬ ꓥꓪ ꓕꓯꓽ ꓢꓲ ꓗꓪ ꓙꓵꓽ ꓡꓳ ꓬꓴ꓿ ꓮ ꓐ ꓠꓴ ꓠꓲꓹ ꓠꓬ ꓥꓪ ꓕꓯꓽ ꓢꓲ ꓗꓪ ꓐꓰ ꓤ ꓡꓳ꓿ ꓘꓶꓻ ꓡꓶꓽ ꓓꓴ ꓙꓳˍ ꓟꓲ ꓥꓪ ꓟꓽ ꓙꓽ ꓥ ꓟꓲ ꓮ ꓐ ꓥꓪ ꓔꓯ ꓠꓲꓹ ꓠꓴˍ ꓟ ꓠꓬ ꓟꓽ ꓐꓬ ꓡꓰ꓿ ꓫꓸ ꓟꓳ ꓡꓳ ꓮ ꓐ ꓳ꓾ ꓔꓯ ꓫꓸ